สวัสดีครับ ꓪꓴꓸ ꓕꓽ ꓖꓴ ꓡꓰꓳ꓿ ꓪꓴ-ꓢ ꓣꓱꓽ ꓛꓰ ꓑꓶꓸ ꓓꓴ ꓣꓳ ꓝꓮꓲ ꓕꓲ ꓧꓪꓹ ꓟꓳꓻ ꓡꓯꓽ ꓘꓳ ꓢꓲ ꓠꓲ ꓪꓴ-ꓢ ꓐꓯ ꓘꓶꓽ ꓗꓪ ꓐꓰ ꓕꓲ ꓟ ꓛꓳꓽ ꓕꓲ ꓟ ꓢꓯꓼ ꓖꓶ ꓠꓹ ꓟ ꓬꓲ ꓙꓲ ꓟ ꓠꓬꓲ ꓪꓴ-ꓢ ꓣꓱꓽ ꓛꓰ ꓮꓽ ꓘꓶꓸ ꓫꓸ ꓟꓳ꓿ ꓝꓮꓲ ꓠꓬ ꓬꓲ ꓙꓲ ꓐꓱ ꓖꓶ ꓢꓴ ꓘꓴ ꓜꓲ ꓞꓳ ꓟꓸ ꓢꓴ ꓐꓰ ꓙꓲ ꓢꓴ ꓡꓳꓸ ꓢꓴ ꓢꓲ ꓤ ꓐꓴ ꓮꓽ ꓙꓵ ꓔꓯ ꓥ ꓟꓲ ꓮꓽ ꓘꓶꓸ ꓫꓸ ꓟꓳ ꓐꓰ ꓕꓱ ꓡꓰ ꓐꓯ ꓠꓲꓹ ꓫꓵˍ ꓡꓳ꓿ ꓣꓳ ꓟꓽ ꓟꓳꓻ ꓡꓯꓽ ꓘꓳˍ ꓟ ꓠꓬ ꓕ ꓟꓽ ꓡ ꓟ ꓟꓴꓽ ꓘꓶꓽ ꓗꓪ ꓗꓳ ꓐꓽ ꓗꓪ ꓠꓬꓲ ꓐꓯ ꓡ ꓠꓻ ꓫꓵꓽ ꓙꓳ ꓡ ꓟ ꓗꓪ ꓐꓰ ꓝꓮꓲ ꓠꓬ ꓡꓳꓽ ꓟꓲꓽ ꓟꓴꓽ ꓠꓬ ꓫꓵꓽ ꓪꓴꓻ ꓙꓳˍ꓿ ꓖꓳ ꓟ ꓑꓶꓸ ꓓꓴ ꓔꓯ ꓗꓪ ꓟꓽ ꓡ ꓓꓴ ꓟ ꓥꓪ ꓛꓳꓼ ꓘꓳꓼ ꓗꓷ ꓡꓰ ꓐꓷ꓿ ꓕꓲ ꓐꓱ ꓠꓬ ꓟꓽ ꓠꓬꓲ ꓐꓷ꓿ ꓢꓷꓸ ꓢꓴ ꓠꓬ ꓟꓽ ꓟꓳꓻ ꓢꓴ ꓖꓶ ꓬꓲ ꓫꓵꓼ ꓬꓲ ꓫꓵꓼ ꓮꓽ ꓘꓶꓸ ꓙꓳ ꓐꓷ꓿ ꓖꓳ ꓡꓱ ꓠꓬ ꓥꓪ ꓟꓲ ꓠꓽ ꓠꓲ ꓢꓲ ꓗꓷ ꓣꓳ ꓐꓯˍ ꓥꓳ ꓟꓽ ꓢꓷꓸ ꓢꓴ ꓐꓱ ꓕꓱ ꓡꓱ ꓢꓷꓸ ꓡꓰ ꓝꓲˍ ꓥꓳ꓿ ꓠꓴ ꓪꓽ ꓐꓰ ꓒꓬꓽ ꓔꓳꓹ ꓟꓬ ꓔꓳꓹ ꓟꓳꓸ ꓡꓯꓽ ꓘꓳˍ ꓠꓬꓲ ꓢꓲ ꓒꓽ ꓬꓰ-ꓢꓴ ꓠꓯꓸꓼ ꓗꓪ ꓮꓽ ꓘꓶꓸ ꓠꓲꓹ ꓘꓪ ꓫꓵ ꓓꓴ ꓙꓳˍ ꓡꓳ꓿ ꓪꓴ-ꓢ ꓔꓯ ꓫꓸ ꓟꓳ ꓐꓰ ꓕꓲ ꓐꓯ ꓠꓲꓹ ꓫꓵˍ ꓟ ꓥꓳ꓿ ꓖꓳ ꓡꓱ ꓠꓬ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓢꓯꓼ ꓪꓽ ꓣꓴ ꓠꓹ ꓟ ꓐꓱ ꓠꓲꓹ ꓟ ꓖꓳ ꓗꓪ ꓣꓳ ꓥꓳ ꓢ ꓓꓴ ꓬꓲ ꓡꓯ꓿ ꓣꓳ-ꓟ ꓕꓳ 12 ꓕꓱ 12 ꓝꓲ꓿ ꓣꓳ-ꓟ ꓕꓳ 12 ꓕꓱ 12 ꓝꓲ꓿ ꓥꓪ ꓵ ꓩꓴ ꓡ ꓥꓳ꓿ ꓥꓳ ꓡꓳꓸˍ ꓟ ꓗꓪ ꓗꓹ ꓛꓲ ꓢꓲ ꓫꓸ ꓙꓵˍ ꓟ ꓗꓪ ꓜꓲꓽ ꓘꓴꓽ ꓢꓲ ꓠꓬꓲ ꓪꓽ ꓘꓴˍ ꓟ ꓗꓪ ꓮ ꓕꓯˍ ꓟꓲ ꓦ ꓡꓱ ꓐꓳ ꓐꓳ ꓢꓯꓼ ꓕꓵꓼ꓿ ꓠꓬꓲꓸ ꓠꓬꓲ ꓣꓳ ꓪꓴ-ꓢ ꓐꓯ ꓘꓶꓽ ꓗꓪ ꓐꓰ ꓢꓯꓼ ꓪꓽ ꓣꓴ ꓠꓹ ꓟ ꓐꓱ ꓧꓪ ꓟꓲ ꓠꓬꓲ ꓓꓴ ꓕꓲ ꓟꓳꓼ ꓠꓬ ꓪꓴ-ꓢ ꓤ ꓠꓱ ꓐꓴ ꓞꓳ ꓙꓳ ꓚꓱꓹ ꓐꓯˍ ꓟ ꓗꓪ ꓐꓰ ꓕꓲ ꓟꓳꓼ ꓣꓴ ꓢꓲ ꓣꓳ ꓕꓲ ꓗ ꓕꓲ ꓗ ꓢꓯꓼ ꓖꓶ ꓡꓯꓽ ꓘꓳ ꓠꓲꓹ ꓫꓵˍ ꓡꓳ꓿ ꓮ ꓐꓽ ꓟ ꓬꓲꓼ ꓤ ꓠꓬꓲ ꓤ ꓐꓴ꓿ ꓖꓳ ꓡꓱ ꓠꓬ ꓟꓸ ꓟꓲ ꓕꓱ ꓕꓲ ꓘꓶꓽ ꓗꓪ ꓕꓱ ꓕꓲ ꓝꓲꓸ ꓗꓪ ꓢ ꓘꓶꓽ ꓐꓯ ꓦꓴ ꓫꓵꓽ ꓙꓳˍ ꓐꓷˍ꓿ ꓖꓳ ꓡꓱ ꓠꓬ ꓕꓲ ꓘꓶꓽ ꓐꓰ ꓕꓲ ꓘꓶꓽ ꓮ ꓔꓯˍ ꓣꓳ ꓢꓯꓼ ꓪꓽ ꓣꓴ ꓓꓴ ꓬꓰ ꓡꓯ꓿ ꓬꓲ ꓪꓴꓸ ꓕꓲ ꓘꓶꓽ ꓠꓽ ꓠꓲ ꓥꓳ ꓡꓳꓸˍ ꓟ ꓗꓪ ꓗꓹ ꓛꓲ ꓕꓱ ꓡꓱ ꓐꓯ ꓦ ꓐꓷˍ꓿ ꓖꓳ ꓡꓱ ꓠꓬ ꓠꓬꓲꓸ ꓠꓬꓲ ꓬꓲ ꓟꓸ ꓟꓲ ꓠꓽ ꓠꓲ ꓕꓱ ꓟ ꓣꓳ ꓪꓴ-ꓢ ꓤ ꓠꓱ ꓐꓴ ꓔꓯ ꓐꓯ ꓔ ꓪꓳ ꓫꓵꓽ ꓥ ꓪ꓿ ꓟꓸ ꓟꓲ ꓕꓱ ꓕꓲ ꓝꓲꓸ ꓠꓬ ꓖꓪ ꓬꓲ ꓚꓰ ꓗꓪ ꓚꓳ ꓟꓽ ꓐꓯ ꓡ ꓠꓬ ꓪ꓿ ꓟꓸ ꓟꓲ ꓕꓱ ꓟ ꓮ ꓡꓲ ꓗꓪ ꓚꓳ ꓮ ꓡꓲ ꓐꓳ ꓔ ꓟ ꓟꓽ ꓐꓯꓳ꓿ ꓣꓳ ꓦ ꓡꓱ ꓢꓴ ꓐꓴ ꓪꓴ-ꓢ ꓤ ꓠꓱ ꓐꓴ ꓔꓯ ꓐꓯ ꓔ ꓪꓳ ꓫꓵ꓿ ꓟꓽ ꓦ ꓡꓱ ꓢꓴ ꓔꓯ ꓐꓯ ꓪꓳ ꓫꓵ ꓟꓽ ꓥ꓿ ꓟꓸ ꓟꓲ ꓕꓱ ꓕꓲ ꓢꓲ ꓠꓬ ꓥꓳ ꓡꓳꓸˍ ꓟ ꓗꓪ ꓗꓹ ꓛꓲ ꓙꓳ ꓐꓯˍ ꓟ꓿ ꓳ ꓐꓯ ꓠꓯ ꓠꓲ ꓥꓳ ꓡꓳꓸˍ ꓐꓯˍ ꓟ ꓠꓬ ꓟꓽ ꓒꓬꓱꓼ ꓡ ꓟ ꓟꓲꓸ ꓕꓯ ꓢꓲ ꓐꓱ ꓟ ꓥꓳ ꓡꓳꓸˍ ꓟ ꓬꓲ ꓟꓸ ꓟꓲ ꓥꓳ꓿ ꓗꓹ ꓛꓲ ꓐꓯˍ ꓟ ꓠꓬ ꓟꓲꓽ ꓕꓯ ꓢꓲ ꓐꓱ ꓗꓹ ꓛꓲ ꓐꓱ ꓫꓵꓽ ꓥ ꓪ꓿ ꓬꓲꓼ ꓤ ꓠꓬꓲ ꓤ ꓐꓴ ꓠꓬꓲꓸ ꓠꓬꓲ ꓪꓴ-ꓢ ꓤ ꓠꓱ ꓐꓴ ꓣꓳ ꓠꓬ ꓥꓳ ꓡꓳꓸˍ ꓟ ꓗꓪ ꓗꓹ ꓛꓲ ꓐꓯˍ ꓟ ꓠꓬ ꓣꓳ ꓠꓯ ꓟꓲ ꓠꓯ ꓪꓰ ꓤ ꓥꓳ꓿ ꓮꓸ ꓫꓵ ꓡ ꓞꓳ ꓥ ꓟꓲ ꓪꓴ-ꓢ ꓚꓰꓼ ꓔ ꓟ ꓟꓲ ꓠꓯ ꓕꓱ ꓟ ꓗꓪ ꓠꓬ ꓔꓲ ꓑꓹ ꓤ ꓠꓬꓹ ꓓꓴˍ ꓡꓰ ꓥꓳ꓿ ꓖꓳ ꓡꓱ ꓠꓬ ꓣꓳ ꓠꓬ ꓙꓲ-ꓢꓴ ꓬꓲ ꓟꓲ ꓗꓪ ꓐꓰ ꓙꓲ-ꓢꓴ ꓣꓱꓽ ꓛꓰ ꓗꓪ ꓐꓰ ꓢꓯꓼ ꓟꓬ ꓟꓶˍ ꓟ ꓕꓲ ꓞꓲꓼ ꓕꓲ ꓑ ꓢꓯꓼ ꓟꓬ ꓗꓪ ꓓꓴꓽ ꓡꓰ ꓟꓶ ꓢꓲ ꓠꓲ ꓟꓴꓽ ꓗꓪ ꓕꓲ ꓢꓲ ꓗꓪ ꓣꓳ ꓠꓬ ꓔꓬ ꓪ ꓠꓹ ꓟ ꓐꓱ ꓥ ꓟ ꓑꓶꓸ ꓓꓴ ꓠꓲ ꓥꓳ ꓡꓳꓸ ꓠꓬꓲ ꓫꓵꓽ ꓥ ꓪ꓿ ꓢ ꓗꓪ ꓣꓳ ꓕꓲ ꓞꓲꓼ ꓕꓲ ꓑ ꓗꓪ ꓓꓴꓽ ꓡꓰ ꓟꓶ ꓠꓹ ꓟ ꓐꓱ꓾ ꓢꓲ ꓒꓽ ꓐꓰ ꓕꓲ ꓪꓺꓼ ꓔꓬ ꓟꓶ ꓠꓹ ꓟ ꓐꓱ ꓥꓳ ꓡꓳꓸ ꓔꓬ ꓫꓵꓽ ꓥ ꓪ꓿ ꓛꓳ ꓒꓯꓹ ꓛꓳ ꓤ ꓐꓴ ꓖꓳ ꓡꓱ ꓠꓬ ꓢ ꓗꓪ ꓣꓳ ꓓꓴꓽ ꓡꓰ ꓠꓯꓹ ꓟ ꓗꓴꓷꓼ ꓔꓯ ꓥꓳ ꓡꓳꓸ ꓔꓬ꓿ ꓣꓳ ꓟꓲ ꓕꓲ ꓢꓲ ꓗꓪ ꓧꓪꓽ ꓗꓳ ꓓꓱ ꓑꓶꓸ ꓡꓰ ꓢꓴ ꓐꓰ ꓣꓳ ꓟꓳꓻ ꓡꓯꓽ ꓘꓳˍ ꓥꓳ꓿ ꓮꓽ ꓐꓽ ꓮ ꓟ ꓐꓰ ꓟꓳꓻ ꓡꓯꓽ ꓘꓳˍ ꓥꓳ꓿ ꓮꓽ ꓠꓱ ꓟ ꓗꓪ ꓮꓸ ꓓꓯꓽ ꓮꓸ ꓪꓽ ꓐꓰˍ ꓟꓲ ꓟꓳꓻ ꓡꓯꓽ ꓘꓳˍ ꓥꓳ꓿ ꓟꓽ ꓟꓳꓻ ꓡꓯꓽ ꓘꓳˍ ꓟꓽ ꓐꓯˍ ꓟ ꓢꓲꓽ ꓫꓬ ꓕꓳ ꓗꓪ ꓟꓳ-ꓫꓲ ꓐꓴ ꓐꓰˍ ꓟꓲ ꓟꓳꓻ ꓡꓯꓽ ꓘꓳˍ ꓥꓳ꓿ ꓮ-ꓐ-ꓡ-ꓦ ꓐꓴ ꓐꓰ ꓥ ꓟꓲ ꓟꓳꓻ ꓡꓯꓽ ꓘꓳˍ ꓥꓳ꓿ ꓠꓳ-ꓪ ꓐꓰ ꓥ ꓟꓲ ꓣꓳ ꓟꓳꓻ ꓡꓯꓽ ꓘꓳˍ ꓥꓳ꓿ ꓮꓽ ꓐꓽ ꓮ ꓟ ꓬꓲꓼ ꓤ ꓠꓬꓲ ꓤ ꓐꓴ ꓖꓳ ꓡꓱ ꓠꓬꓲ ꓢ ꓗꓪ ꓣꓳ ꓠꓬ ꓗꓹ ꓛꓲˍ ꓟ ꓟꓴꓽ ꓗꓪ ꓠꓬ ꓣꓳ ꓕꓱ ꓡꓱ ꓟꓳꓻ ꓡꓯꓽ ꓘꓳˍ ꓥꓳ꓿ ꓕꓲ ꓞꓲꓼ ꓕꓲ ꓑ ꓗꓹ ꓛꓲˍ ꓥꓳ꓿ ꓟꓲ ꓠꓯ ꓕꓱ ꓟ ꓗꓪ ꓣꓳ ꓠꓬ ꓔꓲ ꓑꓹ ꓤ ꓪꓰ ꓤ ꓥꓳ꓿ ꓧꓪꓽ ꓗꓳ ꓓꓱ ꓦꓲ ꓙꓳˍ꓿ ꓦꓲ ꓟꓽ ꓙꓳ ꓢꓲ ꓡꓳꓽ ꓟꓲꓽ ꓟꓴꓽ ꓗꓪ ꓙꓰ ꓔꓴ ꓗꓪ ꓒꓴꓽ ꓧꓪ ꓡꓳ ꓧꓪ ꓟ ꓢꓴ ꓦꓲ ꓥꓪ ꓢꓲ ꓠꓲ ꓒꓴ ꓕꓲ ꓦ ꓕꓲ ꓦ ꓐꓶ ꓢꓲ ꓠꓬꓹ꓿ ꓟꓲ ꓠꓯ ꓗꓪ ꓠꓽ ꓠꓲ ꓠꓴ ꓕꓱ ꓡꓱ ꓒꓴ ꓐꓶ ꓢꓲ ꓠꓬꓹ ꓐꓶ ꓟꓽ ꓛꓲ ꓠꓬꓹ ꓢꓴ ꓖꓶ ꓠꓬꓹ ꓖꓳ ꓡꓱ ꓥ ꓟꓲ ꓕꓲ ꓑꓹ ꓤ꓿ ꓟꓴꓽ ꓗꓪ ꓦꓲ ꓠꓯ ꓒꓴ ꓐꓶ ꓟꓽ ꓛꓳ ꓣꓳ ꓕꓲ ꓞꓲꓼ꓿ ꓢꓴ ꓚꓳ ꓑꓸ ꓬꓰ ꓟꓽ ꓛꓳ ꓕꓲ ꓞꓲꓼ ꓕꓲ ꓑ꓿ ꓮꓽ ꓐꓽ ꓮ ꓟ ꓐꓴ ꓬꓲꓼ ꓤ ꓠꓬꓲ ꓤ ꓐꓴ ꓖꓳ ꓟ ꓑꓶꓸ ꓓꓴ ꓣꓳ ꓦ ꓡꓱ ꓢꓴ ꓐꓴ ꓠꓬ ꓟꓲꓽ ꓕꓲ ꓢꓲ ꓗꓪ ꓟꓴꓽ ꓗꓪ ꓕꓲ ꓢꓲ ꓗꓪ ꓣꓳ ꓥꓳ ꓡꓳꓸ ꓢꓲ ꓗꓹ ꓛꓲ ꓐꓯˍ ꓟ ꓕꓲ ꓟ ꓥꓳ꓿ ꓥꓪ ꓥ ꓟꓲ ꓥꓳ ꓡꓳꓸ ꓔꓬ ꓥꓪ ꓕꓲ ꓠꓬꓲ ꓕꓲ ꓠꓬꓲ ꓐꓹ ꓐ ꓔꓬ ꓗꓪ ꓮ ꓕꓽ ꓙꓰ ꓪ ꓡ ꓥ ꓢꓶ ꓐꓯ ꓢꓲ ꓗꓹ ꓛꓲ ꓠꓲ ꓥꓳ ꓡꓳꓸ ꓔꓬ ꓪ ꓫꓵꓽ ꓥꓳ꓿ ꓠꓴ ꓪꓽ ꓖꓶ ꓕꓱ ꓡꓱ ꓔꓯ ꓥꓳ ꓡꓳꓸ ꓔꓬ ꓐꓷˍ ꓥꓳ ꓐꓰ ꓙꓲˍ ꓡꓳ꓿ ꓠꓬꓲ ꓠꓬꓲ ꓧꓪꓽ ꓗꓳ ꓓꓵꓽ ꓕꓲ ꓒꓳꓹ ꓗꓪ ꓥꓳ ꓡꓳꓸˍ ꓟ ꓠꓬ ꓮꓽ ꓟꓬꓹ ꓫꓵꓽ ꓙꓳˍ꓿ ꓠꓴ ꓖꓶ ꓠꓲꓹ ꓟꓲꓽ ꓕꓯꓽ ꓢꓲ ꓮ ꓡꓲ ꓡꓲ ꓬꓰ ꓓꓴ ꓠꓴ ꓶꓻ ꓡꓯꓼ ꓟꓴ ꓚꓱꓹ ꓞꓳ ꓙꓳ ꓚꓱꓹ ꓕꓲ ꓫꓵꓹ ꓕꓲ ꓫꓵꓽ ꓗꓪ ꓶꓸ ꓔꓶ ꓙꓱꓽ ꓙꓳ ꓢꓲ ꓥꓳ ꓡꓳꓸ ꓫꓵꓽ ꓙꓳˍ ꓥꓳ꓿ ꓟꓲ ꓠꓯ ꓕꓱ ꓟ ꓡꓳꓹ ꓬꓰˍ ꓟ ꓦꓰꓼ ꓠꓬꓲ ꓗꓪ ꓠꓬ ꓠꓬꓲ ꓠꓬꓲ ꓟꓲ ꓠꓯ ꓡ ꓞꓳ ꓮꓽ ꓙꓵ ꓠꓯ ꓠꓲ ꓟꓲ ꓞꓳ ꓙꓳ ꓢꓯꓸ ꓔꓬ ꓠꓹ ꓟ ꓠꓬ ꓒꓴ ꓕꓱ ꓟ ꓗꓪ ꓐꓰ ꓮꓸ ꓫꓵ ꓗꓪˍ ꓟꓲ ꓣꓱꓽ ꓢꓲ ꓠꓲ ꓗ ꓛꓳꓽ ꓑ ꓢꓲ ꓠꓲ ꓢꓯꓸ ꓔꓬ ꓪ ꓫꓵꓽ ꓥꓳ꓿ ꓖꓳ ꓡꓱ ꓥ ꓟꓲ ꓬꓲ ꓚꓰ ꓟꓲ ꓠꓯ ꓞꓳ ꓤ ꓡ ꓞꓳ ꓮꓸ ꓫꓵ ꓗꓪˍ ꓟꓲ ꓣꓱꓽ ꓓꓴ ꓟꓴ ꓓꓴ ꓠꓬ ꓒꓴ ꓕꓱ ꓟ ꓣꓱꓽ ꓕꓲ ꓗꓪꓼ ꓡꓰ ꓕꓲ ꓗꓪꓼ꓿ ꓕꓲ ꓟ ꓠꓬ ꓟꓲꓽ ꓕꓯꓽ ꓢꓲ ꓗꓪ ꓶꓻ ꓡꓰ ꓬꓰ ꓚꓱꓹ ꓥ ꓕꓱ ꓡꓱ ꓬꓰ ꓢꓲ ꓠꓲ ꓟꓲꓽ ꓕꓯꓽ ꓢꓲ ꓗꓪ ꓕꓱ ꓡꓱ ꓬꓰ ꓓꓴ ꓥꓳ ꓐꓯ ꓢꓲ ꓔꓶ ꓙꓱꓽ ꓬꓰ ꓢꓲ ꓥꓳ ꓡꓳꓸ ꓢꓲ ꓗꓹ ꓛꓲ ꓔꓬ ꓫꓵꓽ ꓐꓯ ꓖꓴ ꓟꓽ ꓓ꓿ ꓣꓱꓽ ꓕꓱ ꓟ ꓟꓽ ꓙꓳ ꓟꓽ ꓓ ꓥꓳ꓿ ꓒꓴ ꓤ ꓫꓵ ꓤ ꓥ ꓟꓲ ꓢꓯꓸ ꓔꓬ ꓟ ꓦꓲ ꓖꓳ ꓡꓱ ꓥ ꓟꓲ ꓕꓱ ꓟ ꓠꓽ ꓠꓲ ꓖꓴ ꓡꓱ ꓫꓵꓽ ꓦꓬꓼ ꓠꓬꓲ ꓙꓳ ꓡ ꓐꓱ ꓫꓵꓽ꓾ ꓣꓱꓽ ꓟꓽ ꓬꓲꓼ ꓫꓵꓽ ꓦꓬꓼ ꓠꓬꓲ ꓙꓳ ꓡ ꓐꓱ ꓫꓵꓽ꓿ ꓟꓲ ꓗꓪ ꓟꓲ ꓐꓶ ꓟꓴꓽ ꓗꓪ World Trade Center ꓐꓯˍ ꓟ ꓐꓯ-ꓓ-ꓖꓳ ꓕꓲ ꓟꓲ ꓠꓯ ꓮꓽ ꓙꓵ ꓔꓯ ꓶꓻ ꓡꓯꓼ ꓬꓰ ꓚꓱꓹ ꓮꓽ ꓙꓵ ꓔꓯ ꓙꓵꓽ ꓔꓬ ꓟ ꓠꓬ ꓮꓽ ꓟꓯꓹ ꓝꓸ ꓦꓲ ꓙꓳˍ꓿ ꓧꓶꓸ ꓕꓯ ꓟꓴꓽ ꓝꓲ ꓐꓽ ꓡ ꓟ ꓠꓲ ꓙꓱ ꓦꓲ ꓟ ꓕꓲ ꓟ ꓖꓪ ꓩꓴ ꓗꓷ ꓢꓲ ꓦꓲ ꓟ ꓠꓬꓲꓽ ꓐꓶꓽ ꓖꓪ ꓬꓲ ꓧꓶꓽ ꓬꓰ ꓗꓷ ꓫꓵꓽ ꓥꓳ꓿ ꓖꓳ ꓡꓱ ꓥ ꓟꓲ ꓠꓲꓹ ꓟꓲ ꓝꓮꓲ ꓫꓬꓹ ꓡꓲ ꓔ ꓢꓲ ꓠꓲ ꓕꓲ ꓟꓲ ꓠꓯ ꓮꓽ ꓙꓵ ꓗꓪ ꓒꓴꓽ ꓶꓻ ꓶꓻ ꓡꓯꓼ ꓬꓰ ꓚꓱꓹ ꓮꓽ ꓙꓵ ꓔꓯ ꓬꓲ ꓚꓳꓹ ꓟꓶ ꓙꓵꓽ ꓔꓬ ꓐꓱ ꓫꓵꓽ꓿ ꓠꓲꓹ ꓟꓲ ꓖꓳ ꓟ ꓙꓵꓽˍ ꓟ ꓦꓬꓼ ꓠꓬꓲ ꓖꓴ ꓡꓱ ꓫꓵꓽ ꓦꓬꓼ ꓠꓬꓲ ꓙꓳ ꓡ ꓥꓳ ꓐꓱ ꓫꓵꓽ꓿ ꓟꓳꓸ ꓖꓶ ꓓꓴ ꓕꓳ ꓗꓪ ꓐꓯ ꓠꓬ ꓢ ꓞꓲ ꓧꓶꓽ ꓠꓻ ꓡꓰ ꓢ ꓞꓲ ꓧꓶꓽ ꓘꓴꓽ ꓗꓪ ꓕꓲ ꓟꓲ ꓠꓯ ꓒꓴ ꓟꓽ ꓒꓴ ꓡꓰ ꓪ ꓐꓱ ꓫꓵꓽ ꓦꓬꓼ ꓠꓬꓲ ꓙꓳ ꓡ ꓐꓱ ꓫꓵꓽ꓿ ꓟꓽ ꓒꓴ ꓣꓳ꓿ ꓮ ꓡꓲ ꓕꓲ ꓗꓪ ꓡꓰ ꓟꓽ ꓒꓴ ꓣꓳ꓿ ꓠꓴ ꓔꓯ ꓮ ꓠꓬ ꓞꓳ ꓦ ꓖꓶ ꓮ ꓡꓲ ꓦ ꓖꓶ ꓟꓽ ꓒꓴ ꓡꓰ ꓐꓱ ꓫꓵꓽ ꓦꓬꓼ ꓠꓬꓲ ꓙꓳ ꓡ ꓥꓳ꓿ ꓮ ꓐ ꓮ ꓟ ꓬꓲ ꓤ ꓐꓴ ꓟꓲ ꓐꓯ ꓠꓲꓹ ꓫꓵˍ ꓟ ꓟꓲ ꓠꓯ ꓗꓪ ꓠꓬ ꓣꓳ ꓥꓳ ꓡꓳꓸˍ ꓟ ꓠꓬ ꓖꓴ ꓡꓲ ꓓꓴ ꓟꓽ ꓒꓴ ꓡꓲ ꓓꓴ ꓛꓲ ꓡꓲ ꓐꓯ ꓡꓲ ꓓꓴ ꓙꓳˍ꓿ ꓖꓳ ꓡꓱ ꓥ ꓟꓲ ꓣꓳ ꓥꓳ ꓡꓳꓸ ꓔꓬ ꓟ ꓟꓴꓽ ꓗꓪ ꓦꓲ ꓗꓪ ꓥꓳ ꓡꓳꓸ ꓔꓬ ꓟ ꓠꓬ ꓛꓲ ꓡꓲ ꓓꓴ ꓟꓽ ꓥꓳ꓿ ꓕꓲ ꓞꓲꓼ ꓕꓲ ꓑ ꓕꓲ ꓞꓲꓼ ꓕꓲ ꓑ ꓗꓹ ꓛꓲˍ ꓟ ꓗꓴꓷꓼ ꓣꓳ ꓔꓯ ꓙꓳˍ꓿ ꓘꓴ ꓠꓹ ꓟ ꓣꓳ ꓔꓯ ꓙ ꓟꓳ ꓔ ꓟ ꓑꓶꓸ ꓓꓴ ꓗꓹ ꓛꓲ ꓟ ꓣꓳ ꓠꓯꓸꓼ ꓗꓪ ꓙꓳˍ ꓡꓳ꓿ ꓖꓳ ꓟ ꓑꓶꓸ ꓓꓴ ꓣꓳ ꓠꓬ ꓢꓯꓸ ꓔꓬ ꓟ ꓦꓬꓼ ꓠꓬꓲ ꓗꓪ ꓓꓽ ꓪꓴꓸ ꓟꓲ ꓠꓯ ꓒꓴ ꓤ ꓫꓵꓻ ꓤ ꓧꓪꓽ ꓗꓳ ꓓꓱ ꓔꓯ ꓠꓬ ꓠꓻ ꓐꓽ ꓠꓬꓲꓽ ꓠꓻ ꓐꓽ ꓢ ꓢꓲ ꓗꓷ ꓔ꓿ ꓓꓽ ꓪꓴꓸ ꓠꓬ ꓟꓴꓽ ꓗꓪ ꓣꓳ ꓓꓴꓽ ꓙꓰ ꓠꓹ ꓟ ꓐꓱ ꓢꓲ ꓠꓻ ꓐꓽ ꓕꓲ ꓥꓳ ꓡꓳꓸ ꓢꓲ ꓗꓹ ꓛꓲ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓬꓲꓼ ꓤ ꓠꓬꓲ ꓤ ꓐꓴ ꓟꓴꓽ ꓗꓪ ꓗꓪ ꓟ ꓔꓯ ꓠꓴ ꓥꓳ ꓡꓳꓸˍ ꓟ ꓠꓬ ꓟꓽ ꓞꓳ ꓡꓰ ꓣꓳ ꓥꓳ ꓡꓳꓸˍ ꓟ ꓠꓬ ꓐꓰ-ꓕꓲ-ꓡꓲ ꓪꓴꓸ ꓡꓯꓽ ꓘꓳ ꓠꓲꓹ ꓫꓵˍ ꓟ ꓥ ꓡꓳ꓿ ꓮ ꓐ ꓟ ꓟꓴ ꓖꓳ ꓡꓱ ꓠꓬ ꓠꓬꓲ ꓘꓶꓻ ꓕꓲ ꓘꓶꓽ ꓗꓪ ꓠꓽ ꓠꓲ ꓮ ꓡꓲ ꓐꓯ ꓦ ꓫꓸ ꓙꓵˍ ꓟ ꓗꓪ ꓜꓲꓽ ꓘꓴ ꓕꓱ ꓡꓱ ꓐꓯˍ ꓟ ꓣꓳ ꓵ ꓗꓳ ꓫꓸ ꓙꓵ ꓟ ꓗꓪ ꓜꓲꓽ ꓘꓴ ꓐꓯ ꓟꓲ ꓠꓯ ꓗꓪ ꓠꓽ ꓟꓽ ꓫꓸ ꓢꓴ ꓟꓽ ꓙꓳ ꓟ ꓫꓸ ꓙꓵ ꓟꓶ ꓙꓲˍ ꓟ ꓠꓲ ꓕꓱ ꓡꓱ ꓙꓳˍ ꓥꓳ꓿ ꓬꓲꓼ ꓤ ꓠꓬꓲ ꓤ ꓐꓴ ꓮ ꓡꓲ ꓟ ꓡꓰ ꓠꓲ ꓫꓸ ꓙꓵˍ ꓟ ꓠꓬ ꓕꓲ ꓣꓳ ꓔꓶ ꓔꓶ ꓗꓪ ꓕꓲ ꓣꓳ ꓕꓲ ꓫꓵꓽ ꓕꓲ ꓫꓵꓽ ꓕꓱ ꓡꓱ ꓔꓳꓹ ꓜꓳꓽ ꓡ ꓗꓴˍ ꓥꓳ꓿ ꓖꓳ ꓡꓱ ꓠꓬ ꓫꓸ ꓙꓵ ꓟꓶ ꓙꓲˍ ꓟ ꓟꓲ ꓠꓯ ꓗꓪ ꓕꓲ ꓣꓳ ꓕꓲ ꓔꓶ ꓗꓪ ꓕꓱ ꓡꓱ ꓙꓳˍ ꓥꓳ꓿ ꓫꓸ ꓙꓵ ꓟ ꓗꓪ ꓜꓲꓽ ꓘꓴ ꓮ ꓠꓱ ꓠꓱ ꓕꓯ ꓮ ꓓ AD 100 ꓘꓳꓼ ꓐꓰ 300 ꓘꓳꓼ ꓠꓯꓸꓼ ꓗꓪ ꓣꓳ-ꓟ ꓡꓳ ꓒꓱ ꓖꓳ ꓟ ꓮꓸ ꓔꓳꓸ ꓐꓬ ꓡꓳ ꓐꓱ ꓫꓵꓽ꓿ ꓮꓸ ꓔꓳꓸ ꓐꓬ ꓡ ꓕꓽ ꓠꓯ ꓣꓳ ꓒꓱ ꓖꓳ ꓟ ꓦ ꓡꓱ ꓢꓴ ꓐꓴ ꓠꓲ ꓛꓴ ꓥ ꓐꓯ ꓢꓲ ꓡꓲ ꓢꓲ ꓠꓲ ꓦ ꓡꓱ ꓢꓴ ꓐꓴ ꓔꓯ ꓗꓸ ꓧꓪ ꓟ ꓣꓳ-ꓟ ꓪ ꓔꓲ ꓡꓰ ꓗꓸ ꓧꓪ ꓟ ꓦꓬꓼ ꓠꓬꓲ ꓙꓳ ꓐꓱ ꓫꓵꓽ꓿ ꓖꓳ ꓕꓯ ꓠꓬ ꓦ ꓡꓱ ꓢꓴ ꓐꓴ ꓔꓯ ꓠꓽ ꓠꓲ ꓡꓳ ꓖꓪ ꓔꓶꓸ ꓓꓽ ꓟ ꓗꓪ ꓮꓽ ꓙꓵ ꓘꓴ ꓔ ꓘꓴ ꓜꓲꓼ ꓦ ꓢꓲ ꓠꓲ ꓕꓲ ꓠꓬꓲ ꓕꓲ ꓠꓬꓲ ꓖꓪ ꓡꓳꓽ ꓔ꓿ ꓖꓳ ꓡꓱ ꓢꓲ ꓠꓲ ꓕꓲ ꓣꓳ ꓗꓸ ꓠꓯꓸ ꓕꓲ ꓜꓴ ꓗꓸ ꓔꓯ ꓕꓲ ꓜꓴ ꓢꓰꓼ ꓗꓷ ꓖꓪ ꓐꓱ ꓫꓵꓽ꓿ ꓕꓲ ꓜꓴ ꓗꓸ ꓠꓯꓸ ꓕꓲ ꓜꓴ ꓢꓰꓼ ꓗꓷ꓿ ꓖꓳ ꓡꓱ ꓥ ꓟꓲ ꓦ ꓡꓱ ꓢꓴ ꓐꓴ ꓠꓯ ꓪꓴ-ꓢ ꓔꓯ ꓙꓲˍ ꓟ ꓙꓲ ꓠꓲꓹ ꓠꓯ ꓟꓽ ꓐꓬ ꓡꓰ ꓙꓲ ꓠꓲꓹ ꓮꓽ ꓘꓶꓸ ꓙꓳ꓿ ꓢꓰꓼˍ ꓟ ꓫꓸ ꓟꓴˍ ꓟ ꓠꓬ ꓮ ꓡꓲ ꓠꓽ ꓮ ꓡꓲ ꓢꓰꓼˍ ꓐꓯ ꓚ ꓟꓲꓽ ꓗꓪ ꓐꓯ ꓠꓬ ꓖꓳ ꓗꓪ ꓡꓳ ꓗꓪ ꓔꓶꓸ ꓓꓽ ꓟ ꓗꓪ ꓡꓴꓽ ꓦ ꓢꓲ ꓠꓲ ꓬꓲ ꓟꓲ ꓟ ꓘꓴ ꓡ ꓕꓲ ꓣꓳ ꓗꓸ ꓠꓯꓸ ꓕꓲ ꓣꓳ ꓘꓴ ꓡ ꓖꓳ ꓗꓪ ꓟꓽ ꓟꓳꓻ ꓗꓪ ꓢꓰꓼ ꓩꓴ ꓫꓵꓽ ꓙꓳˍ꓿ ꓝꓮꓲ ꓠꓽ ꓠꓲ ꓢꓲ ꓞꓲꓼ ꓟ ꓩꓴ ꓗꓷ ꓢꓲ ꓠꓲ ꓢꓲ ꓞꓲꓼ ꓟ ꓠꓲ ꓘꓳꓼ ꓧꓶꓹ ꓠꓲ ꓘꓳꓼ ꓠꓲ ꓢꓲ ꓞꓲꓼ ꓕꓽ ꓕꓲ ꓖꓽ ꓣꓳ ꓧꓳ ꓝꓲ ꓬꓲ ꓜꓲꓻ ꓑꓰ ꓢꓰꓼ ꓪ ꓕꓽ ꓠꓲꓹ ꓐꓯ ꓢꓴ ꓠꓽ ꓚꓳ ꓡꓳ ꓡꓳ ꓗꓪ ꓗꓹ ꓛꓲ ꓓꓴ ꓢꓲ ꓕꓲ ꓔꓱꓹ ꓠꓬꓲ ꓔꓬ ꓐꓱ ꓫꓵꓽ ꓦꓬꓼ ꓠꓬꓲ ꓞꓳ ꓤ ꓟ ꓦ ꓡꓱ ꓢꓴ ꓔꓯ ꓙꓳ ꓘꓳꓼ ꓠꓲ ꓮ ꓡꓲ ꓠꓽ ꓖꓽ ꓣꓳ ꓧꓳ ꓝꓲ ꓠꓲ ꓠꓴ ꓢꓲ ꓢꓲ ꓔꓯ ꓖꓽ ꓣꓳ ꓧꓪ ꓐꓯ ꓠꓴ ꓡꓲ ꓬꓰ ꓥꓳ꓾ ꓠꓴ ꓢꓯꓼ ꓟ ꓡꓲ ꓩ ꓥꓳ ꓐꓱ ꓫꓵꓽ꓿ ꓢꓲ ꓢꓲ ꓔꓯ ꓮ ꓡꓲ ꓟ ꓧꓪ ꓢꓴ ꓟꓽ ꓙꓳ꓿ ꓘꓳꓼ ꓧꓶꓽ ꓠꓲ ꓘꓳꓼ ꓚꓵꓹ ꓠꓲ ꓕꓱ ꓡꓱ ꓫꓵꓽ ꓦꓬꓼ ꓠꓬꓲ꓿ ꓖꓳ ꓡꓱ ꓕꓯ ꓠꓬ ꓕꓲ ꓣꓳ ꓗꓸ ꓠꓯꓸ ꓕꓲ ꓣꓳ ꓵ ꓟꓲ ꓟ ꓵ ꓡ꓿ ꓪ ꓕꓽ ꓦ ꓡꓱ ꓢꓴ ꓐꓴ ꓠꓽ ꓠꓲꓹ ꓟ ꓟꓽ ꓐꓬ ꓡꓰ ꓙꓳ꓿ ꓢꓲ ꓒꓽ ꓔꓯ ꓥꓳ ꓡꓳꓸ ꓢꓲ ꓗꓹ ꓛꓲ ꓟ ꓟꓴꓽ ꓗꓪ ꓬꓲ ꓠꓬ ꓓꓵꓽ ꓙꓰ ꓠꓹ ꓟ ꓐꓱ꓿ ꓥꓳ ꓡꓳꓸ ꓔꓬ ꓟ ꓑꓶꓸ ꓓꓴ ꓠꓲ ꓟꓽ ꓙꓳ ꓣꓳ ꓦ ꓡꓱ ꓢꓴ ꓐꓴ ꓥ ꓟꓲ ꓟ ꓢꓲ ꓧꓶꓸ ꓕꓲ ꓘꓴ ꓡ ꓠꓹ ꓔꓯ ꓐꓯ ꓠꓲ ꓢꓲ ꓐꓯ ꓧꓳꓽ ꓠꓬꓹ ꓙꓳ꓿ ꓕꓲ ꓧꓪ ꓟ 20 ꓣꓳ ꓛꓲ 10 ꓣꓳ ꓛꓲ ꓘꓴꓻ ꓗꓳꓸ ꓠꓯ ꓥ ꓟꓲ ꓟ ꓧꓶꓸ ꓕꓲ ꓘꓴ ꓡ ꓠꓹ ꓔꓯ ꓥ ꓪꓴ-ꓢ ꓚ ꓠꓲꓹ ꓞꓹ ꓬꓲꓼ ꓖꓰ ꓓꓴ ꓥꓳ꓾ ꓥꓪ ꓠꓲꓹ ꓞꓹ ꓬꓲꓼ ꓟꓶ ꓟꓵ ꓢꓴꓽ꓿ ꓖꓳ ꓟ ꓑꓶꓸ ꓓꓴ ꓠꓲ ꓡ ꓞꓳ ꓫꓵꓻ ꓘꓪ ꓡꓰ ꓕꓽ ꓣꓳ ꓦ ꓡꓱ ꓢꓴ ꓐꓴ ꓠꓬ ꓬꓰ-ꓢꓴ ꓠꓯꓸꓼ ꓗꓪ ꓬꓲꓼ ꓟꓶ ꓡꓰꓳ ꓐꓱ ꓡꓰ ꓟꓸ ꓟꓲ ꓗꓪ ꓥ ꓪꓴ-ꓢ ꓚ ꓠꓲꓹ ꓞꓹ ꓬꓲꓼ ꓟꓶ ꓟꓵ ꓢꓴꓽ ꓥ ꓢꓲ ꓧꓶ ꓠꓲ ꓐꓱ ꓫꓵꓽ ꓠꓲꓹ ꓟ ꓢꓲ ꓙꓳ ꓚꓰꓼ ꓥ ꓙꓳ꓿ ꓣꓳ ꓠꓽ ꓫꓵꓻ ꓓꓴ ꓔꓯ ꓗꓪ ꓗꓳꓸ ꓓꓵ ꓙꓳ ꓟ ꓕꓲ ꓒꓳꓹ ꓗꓪ ꓙꓳ ꓥ ꓫꓵꓻ ꓟꓽ ꓢꓴ ꓟꓽ ꓕꓲ ꓙꓳ ꓥꓳ꓿ ꓖꓳ ꓡꓱ ꓥ ꓟꓲ ꓖꓳ ꓕꓲ ꓦꓬꓼ ꓠꓬꓲ ꓗꓪ ꓦ ꓡꓱ ꓢꓴ ꓐꓴ ꓠꓬ ꓖꓳ ꓡꓱ ꓟꓽ ꓥ꓿ ꓕꓱ ꓡꓱ ꓐꓱ ꓫꓵꓽ ꓥꓳ꓿ ꓚ ꓟꓲꓽ ꓗꓪ ꓣꓳ-ꓟ ꓡꓰ ꓖꓳ ꓡꓱ ꓘꓶꓻ ꓡꓶꓽ ꓟ ꓕꓱ ꓡꓱ ꓙꓳ ꓥꓳ꓿ ꓖꓳ ꓡꓱ ꓥ ꓟꓲ ꓬꓲ ꓪꓽ ꓙꓵꓻ ꓠꓲꓹ ꓟꓽ ꓐꓬ ꓡꓰ ꓖꓳ ꓡꓱ ꓫꓵꓽ ꓦꓬꓼ ꓠꓬꓲ ꓙꓳ ꓥꓳ꓿ ꓙꓳ ꓐꓱ ꓫꓵꓽ ꓥ ꓪ꓿ ꓖꓳ ꓟ ꓑꓶꓸ ꓓꓴ ꓬꓲꓼ ꓤ ꓠꓬꓲ ꓤ ꓐꓴ ꓟꓲ ꓠꓯ ꓕꓱ ꓟ ꓗꓪ ꓣꓳ ꓢꓯꓸ ꓔꓬ ꓕꓯ ꓫꓸ ꓙꓵ ꓟꓶ ꓙꓲˍ ꓟ ꓠꓬ ꓔꓳꓹ ꓜꓳꓽ ꓡ ꓥꓳ꓿ ꓪꓴ-ꓢ ꓟꓲꓽ ꓑꓶꓸ ꓓꓴ ꓢꓰꓼˍ ꓟ ꓟꓲ ꓙꓳ ꓡ ꓗꓴˍ ꓥꓳ꓿ ꓣꓳ ꓠꓲꓹ ꓟ ꓕꓽ ꓙꓬ ꓡꓰ ꓝꓲ ꓕꓲ ꓐꓯ ꓢꓯꓼ ꓖꓶ ꓡꓯꓽ ꓘꓳ ꓠꓲꓹ ꓫꓵˍ ꓡꓳ꓿ ꓮ ꓐꓽ ꓟꓽ ꓬꓲꓼ ꓤ ꓠꓬꓲ ꓤ ꓐꓴ ꓝꓮꓲ ꓢ ꓘꓶꓽ ꓕꓲ ꓘꓶꓽ ꓗꓪ ꓪꓽ ꓘꓴˍ ꓟ ꓗꓪ ꓡꓯꓼ ꓫꓵ ꓢꓯꓼ ꓕꓴ ꓕꓱ ꓡꓱ ꓐꓯˍ꓿ ꓣꓳ ꓪꓴ-ꓢ ꓔꓯ ꓦ ꓡꓱ ꓢꓴ ꓐꓴ ꓠꓽ ꓠꓲ ꓪꓽ ꓘꓴˍ ꓟ ꓗꓪ ꓮ ꓕꓯˍ ꓟꓲ ꓪꓽ ꓘꓴ ꓠ ꓔ꓿ ꓬꓲ ꓡꓲ ꓒꓲꓼ ꓟꓽ ꓥ꓿ ꓦ ꓡꓱ ꓢꓴ ꓪꓽ ꓘꓴˍ ꓟ ꓠꓬ ꓬꓲ ꓡꓲ ꓒꓲꓼ ꓟꓽ ꓥ꓿ ꓪꓴ-ꓢ ꓐꓰ ꓣꓳ ꓙ ꓡꓯꓽ ꓘꓳˍ ꓟ ꓪꓴ-ꓢ ꓡꓰ ꓣꓳ ꓔꓯ ꓮ ꓕꓯˍ ꓟꓲ ꓡꓳꓸ ꓙ ꓠꓹ ꓟ ꓕꓱ ꓡꓱ ꓫꓵꓽ ꓥ ꓪ꓿ ꓖꓳ ꓡꓱ ꓠꓬ ꓡꓴꓽ ꓘꓹ ꓕꓳ 18 ꓕꓱ 1 ꓝꓲꓸ ꓠꓯꓸꓼ ꓗꓪˍ ꓟꓲ ꓢꓲ ꓒꓽ ꓬꓰ-ꓢꓴ ꓡꓰ ꓐꓯ ꓔ ꓟ ꓥ ꓡꓳ꓿ ꓮ ꓕꓯˍ ꓟꓲ ꓠꓲꓹ ꓟ ꓟꓽ ꓙꓬ ꓡꓰ ꓪꓽ ꓘꓴ ꓕꓱ ꓡꓱ ꓐꓯˍ꓿ ꓣꓳ ꓪꓽ ꓘꓴ ꓠꓯꓹ ꓟ ꓗꓪ ꓙꓵꓻ ꓠꓲꓹ ꓢꓯꓼ ꓕꓽ ꓐ ꓡꓰ ꓝꓲ ꓡꓯ꓿ ꓮꓽ ꓠꓱ ꓟ ꓬꓲ-ꓡꓲ-ꓬ ꓟꓸ ꓟꓲ ꓣꓳ ꓢꓷꓸˍ ꓥꓳ꓿ ꓑ ꓡ ꓔꓯ ꓦ ꓡꓱ ꓢꓴ ꓬꓲ-ꓢꓷ-ꓡꓰ ꓡ ꓞꓳ ꓐꓴ ꓠꓬ ꓑ ꓡ ꓪꓴ-ꓢ ꓔꓯ ꓦ ꓡꓱ ꓡ ꓢꓲ ꓠꓲ ꓪꓴ-ꓢ ꓔꓯ ꓧꓪ ꓟ ꓗꓪ ꓧꓶꓸ ꓙꓰˍ ꓟ ꓑꓶꓸ ꓓꓴ ꓠꓲ ꓪꓴ-ꓢ ꓠꓲ ꓕꓱ ꓕꓲ ꓐꓴ ꓟ ꓧꓶꓸ ꓡꓰ ꓪ ꓐꓯ ꓢꓲ ꓠꓲ ꓟꓶ ꓦ ꓟꓽ ꓦ ꓡ ꓝꓲ ꓬꓲ-ꓡꓲ-ꓬ ꓪꓽ ꓘꓴˍ ꓕꓯ ꓮ ꓟꓬ ꓘꓳꓼ ꓟꓶ ꓦ ꓟꓽ ꓦ ꓡꓱ ꓐꓯˍ ꓢ ꓘꓳꓼ ꓟꓶ ꓦ ꓟꓽ ꓦ ꓡꓰ ꓝꓲꓳ꓿ ꓬꓲꓻ ꓙꓬ ꓡꓳ ꓗꓸ ꓮꓽ ꓙꓵ ꓢꓱ ꓡꓰ ꓖꓴ ꓖꓳ ꓐꓯ ꓮꓽ ꓘꓶꓸ ꓫꓸ ꓙꓵˍ ꓟ ꓦꓬꓼ ꓠꓬꓲ ꓔꓳꓹ ꓜꓳ꓿ ꓖꓳ ꓕꓯ ꓪꓽ ꓘꓴˍ ꓝꓮꓲ ꓠꓬ ꓟꓶꓽ ꓦ ꓦ ꓡ ꓠꓹ ꓟ ꓐꓱ ꓬꓲ-ꓡꓲ-ꓬ ꓠꓬ ꓢ ꓘꓳꓼ ꓐꓲ ꓡꓰ ꓕꓯ ꓪꓽ ꓘꓴˍ ꓐꓯˍ ꓥꓳ꓿ ꓮ ꓡꓲ ꓔ ꓥ ꓠꓲ ꓕꓱ ꓡꓱ ꓪꓴ-ꓢ ꓔꓯ ꓪꓽ ꓘꓴ ꓓꓰꓽ ꓗꓷ ꓜꓳꓽ ꓥ ꓢꓴ ꓐꓯ ꓖꓶ ꓬꓲ ꓖꓶ ꓙꓽ ꓟꓶ ꓮ ꓗꓳ ꓠꓯ꓿ ꓖꓳ ꓡꓱ ꓥ ꓟꓲ ꓪꓴ-ꓢ ꓬꓲ ꓝꓲ ꓘꓶꓽ ꓔꓯ ꓬꓲ ꓡꓴꓸ ꓟꓽ ꓪꓴ-ꓢ ꓔꓯ ꓪꓽ ꓘꓴ ꓟꓶꓽ ꓦ ꓦ ꓡ ꓠꓹ ꓟ ꓐꓱ ꓪꓽ ꓘꓴ ꓕꓱ ꓡꓱ ꓬꓰ ꓢꓲ ꓠꓲ ꓮꓽ ꓘꓶꓸ ꓪꓽ ꓘꓴ ꓫꓵꓽ ꓧꓪꓸ ꓪꓽ ꓘꓴˍ ꓥ ꓕꓱ ꓡꓱ ꓐꓯˍ ꓥ꓿ ꓪꓽ ꓘꓴˍ ꓕꓯ ꓠꓬ ꓟꓶꓽ ꓦ ꓦ ꓡꓳ꓿ ꓬꓲ ꓪꓽ ꓘꓴˍ ꓟ ꓠꓲꓹ ꓟ ꓟꓽ ꓐꓬ ꓡꓰ ꓙꓳ ꓬꓲ-ꓡꓲ-ꓬ꓿ ꓪꓽ ꓘꓴˍ ꓐꓯˍ ꓟ ꓠꓬ ꓣꓳ ꓠꓬ ꓕꓱ ꓡꓱ ꓦꓰꓼ ꓢꓲ ꓖꓶ ꓪꓽ ꓘꓴˍ ꓥꓳ꓿ ꓪꓴ-ꓢ ꓠꓲ ꓪꓽ ꓘꓴˍ ꓐꓯˍ ꓟ ꓗꓪ ꓠꓬ ꓠꓬꓲ ꓔ ꓢꓲ ꓪꓽ ꓘꓴ ꓠꓬ ꓢꓲꓽ ꓛꓬ ꓕꓳ ꓖꓶ ꓟꓽ ꓔꓶ ꓔꓶ ꓠꓬ ꓟꓽ ꓐꓯ ꓔ꓿ ꓖꓳ ꓡꓱ ꓠꓬ ꓛꓲ ꓣꓳ ꓕꓲ ꓐꓱ ꓠꓬ ꓪꓽ ꓘꓴˍ ꓕꓯ ꓛꓲ ꓢꓲ ꓖꓶ ꓢꓲ ꓖꓶ ꓪꓽ ꓘꓴˍ ꓫꓸ ꓙꓵ ꓟꓶꓽ ꓙꓲˍ ꓟ ꓕꓲ ꓫꓵꓽ ꓫꓵꓽ ꓔꓳꓹ ꓜꓳꓽ ꓕꓯ ꓒꓬꓱꓼ ꓡ ꓠꓲ ꓪꓴ-ꓢ ꓔꓯ ꓡꓯꓼ ꓙꓱ ꓪꓽ ꓘꓴˍ ꓕꓯ ꓠꓬ ꓛꓲ ꓝꓲꓸ ꓖꓶ ꓢꓲ ꓪꓽ ꓘꓴ꓿ ꓛꓲ ꓝꓲꓸ ꓖꓶ ꓢꓲ ꓪꓽ ꓘꓴˍ ꓟ ꓠꓬ ꓙ ꓣꓳˍ ꓟ ꓠꓲꓹ ꓟ ꓟꓳꓸ ꓖꓶ ꓫꓵꓽ ꓥꓳ꓿ ꓙ ꓣꓳˍ ꓟ ꓥꓪ ꓠꓬ ꓮꓸ ꓫꓵ ꓡꓰ ꓟꓽ ꓐ ꓡꓳ꓿ ꓠꓴ ꓔꓯ ꓓꓰꓽ ꓥꓳ ꓡꓳꓸˍ ꓥꓳ ꓐꓱ ꓫꓵꓽ ꓟꓸ ꓟꓲꓽ ꓥꓳ꓿ ꓣꓳ ꓕꓲ ꓫꓵꓽ ꓫꓵꓽ ꓛꓬꓻ ꓡꓰ ꓕꓯ ꓢꓴ ꓔꓯ ꓮ ꓡꓲ ꓡꓰ ꓛꓬꓻ ꓡꓰ ꓕꓯ ꓟꓽ ꓓ ꓟꓽ ꓢ ꓔꓲ ꓖ ꓕꓲ ꓧꓪ ꓠꓬ ꓡ ꓞꓳ ꓠꓬ ꓛꓳꓽ ꓒꓯꓹ ꓥ ꓘꓶꓸ ꓛꓬꓻ ꓡꓰꓳ ꓟ ꓖꓽ ꓖꓶ ꓡꓯ ꓟꓽ ꓐꓯ ꓢꓲ ꓠꓲ ꓛꓲ ꓝꓲꓸ ꓖꓶ ꓢꓲ ꓠꓲ ꓖꓶ ꓬꓲꓼ ꓢꓴ ꓖꓶ ꓙꓳˍ꓿ ꓖꓳ ꓟ ꓠꓬ ꓙ ꓣꓳˍ ꓟ ꓬꓲ ꓢꓷꓸ ꓡꓰ ꓓꓴ ꓥꓳ꓿ ꓖꓳ ꓡꓱ ꓠꓬ ꓮꓽ ꓠꓱ ꓕꓯ ꓟꓶꓽ ꓦ ꓝꓮꓲ ꓬꓯꓼ ꓡ ꓠꓹ ꓟ ꓐꓱꓳ ꓙ ꓣꓳ ꓢꓲ ꓪꓽ ꓘꓴˍ ꓟ ꓠꓬ ꓬꓲ-ꓡꓲ-ꓬ ꓠꓬ ꓛꓲ ꓝꓲꓸ ꓖꓶˍ ꓟ ꓕꓯꓽ ꓢꓲ ꓟꓽ ꓞꓲ ꓙꓳ ꓐꓯˍ ꓟ ꓛꓲ ꓝꓲꓸ ꓟ ꓕꓲ ꓪ ꓔꓲ 18 ꓕꓱ 42 ꓝꓲ ꓠꓯꓸꓼ ꓗꓪ ꓐꓳ ꓔ꓿ ꓛꓲ ꓝꓲꓸ ꓖꓶˍ ꓟ ꓟꓽ ꓞꓲ ꓪꓴꓸ ꓓꓴ ꓟ ꓟꓲ ꓕꓯ ꓢꓲꓽ ꓗꓪ ꓕꓱ ꓡꓱ ꓠꓬꓲ ꓗꓷ ꓛꓲ ꓟ ꓙꓳ ꓕꓲ ꓦ ꓙꓳ ꓐꓯˍ ꓟ ꓪꓴꓸ ꓗꓪ ꓵ ꓠꓬꓲ ꓛꓲ ꓝꓲꓸ ꓠꓬꓲꓽ ꓗꓳꓸ ꓚꓸ ꓗꓪ ꓬꓲ ꓠꓬꓲ ꓗꓷ ꓛꓲ ꓪꓴꓸ ꓓꓴ ꓟ ꓙꓳ ꓟꓲ ꓠꓯ ꓝꓴꓸ ꓦ ꓙꓳ ꓐꓯˍ ꓟ ꓙꓳ ꓝꓴꓸ ꓕꓲ ꓦ ꓢꓲ ꓠꓲ ꓪꓴ-ꓢ ꓔꓯ ꓪꓽ ꓘꓴˍ ꓐꓯ ꓫꓵ꓿ ꓙ ꓣꓳˍ ꓟ ꓓꓰꓽ ꓢꓲ ꓙ ꓣꓳ ꓢꓲ ꓠꓲ ꓪꓽ ꓘꓴ ꓫꓵꓽ ꓥꓳ ꓬꓲ ꓟꓸ ꓟꓲ ꓠꓽ ꓠꓲ ꓬꓲꓼ ꓤ ꓠꓬꓲ ꓤ ꓐꓳ꓿ ꓖꓳ ꓡꓱ ꓠꓬ ꓣꓳ ꓥ ꓟꓲ ꓪꓴ-ꓢ ꓔꓯ ꓶꓼ ꓓꓰꓽˍ ꓕꓯ ꓠꓬ ꓕꓱ ꓡꓱ ꓬꓰ ꓢꓲ ꓪꓽ ꓘꓴˍ ꓠꓬ ꓟꓬ ꓠꓬꓲ ꓙ ꓣꓳˍ ꓟ ꓞꓲ ꓢꓲ ꓙ ꓣꓳˍ ꓟ ꓬꓲ ꓢꓷꓸ ꓡꓰ ꓓꓴ ꓥꓳ꓿ ꓖꓳ ꓡꓱ ꓠꓬ ꓬꓲ-ꓡꓲ-ꓬ ꓕꓱ ꓡꓱ ꓪꓽ ꓘꓴˍ ꓕꓯ ꓠꓬ ꓫꓵꓽ ꓧꓪꓹ ꓪꓽ ꓘꓴ ꓕꓯ ꓟꓶ ꓦ ꓟ ꓮꓽ ꓙ ꓮꓽ ꓙ ꓡꓲ ꓡꓳ꓿ ꓐꓱ ꓫꓵꓽ ꓥ ꓪ꓿ ꓖꓳ ꓕꓯ ꓠꓬ ꓟꓲ ꓠꓲ ꓕꓱ ꓟ ꓗꓪ ꓟꓶ ꓦ ꓟ ꓬꓯꓼ ꓡ ꓢꓲ ꓞꓳ ꓤ ꓪꓽ ꓤ ꓓꓳ ꓪ ꓡꓰ ꓣꓱꓽ ꓪ ꓡꓰ ꓕꓱ ꓡꓱ ꓗꓳ ꓫꓵꓽ ꓥ ꓪ꓿ ꓖꓳ ꓡꓱ ꓠꓬ ꓠꓲꓹ ꓟꓲ ꓬꓳ-ꓦ ꓡꓲ ꓢꓴ ꓐꓴ ꓥ ꓟꓲ ꓪꓴ-ꓢ ꓐꓰ ꓙꓻ ꓡꓯꓽ ꓘꓳˍ ꓟ ꓪꓽ ꓘꓴˍ ꓟ ꓗꓪ ꓙ ꓣꓳꓽ ꓢꓲ ꓠꓲ ꓕꓲ ꓖ ꓕꓲ ꓧꓪ ꓠꓽ ꓠꓲ ꓛꓲ ꓝꓲꓸ ꓖꓶ ꓠꓴ ꓮ ꓡꓲ ꓟꓽ ꓬꓰ ꓪꓴ-ꓢ ꓔꓯ ꓮꓽ ꓘꓶꓸ ꓙ ꓣꓳꓽ ꓐꓯ ꓠꓴ ꓪꓴꓸ ꓓꓴ ꓟ ꓙꓳ ꓟꓲ ꓛꓬ ꓟꓳꓼ ꓦ ꓕꓲ ꓦ ꓢꓲ ꓪꓽ ꓘꓴˍ ꓠꓬ ꓪꓽ ꓜꓲ ꓪꓴ-ꓢ ꓠꓬ ꓠꓲꓹ ꓒꓴˍ ꓥꓳ ꓐꓰ ꓕꓲ ꓙꓽ ꓡꓳ꓿ ꓥꓪ ꓥ ꓟꓲ ꓕꓲ ꓖ ꓕꓲ ꓧꓪꓹ ꓖꓳ ꓡꓱ ꓪꓴ-ꓢ ꓔꓯ ꓠꓲꓹ ꓟ ꓓꓵꓽ ꓙꓽ ꓧꓶ ꓮ ꓡꓲ ꓟꓽ ꓬꓰ ꓗꓷ ꓡꓰ ꓕꓯ ꓥꓪ ꓚꓲ ꓛꓬ ꓖꓶ ꓕꓲ ꓖ ꓕꓲ ꓧꓪꓹ ꓕꓱ ꓡꓱ ꓪꓽ ꓘꓴ ꓠꓬ ꓛꓲ ꓝꓲꓸ ꓖꓶˍ ꓟ ꓕꓲ ꓢꓲ ꓗꓪ ꓪꓴꓸ ꓓꓴ ꓟ ꓙꓳ ꓟꓲ ꓕꓯ ꓝꓴꓸ ꓦ ꓢꓲ ꓠꓲ ꓕꓱ ꓡꓱ ꓪꓽ ꓘꓴˍ ꓥꓳ꓿ ꓛꓳ ꓒꓯꓹ ꓐꓴ ꓖꓳ ꓡꓱ ꓠꓬ ꓪꓴ-ꓢ ꓡꓰ ꓣꓳ ꓪꓽ ꓘꓴˍ ꓟ ꓪꓴ-ꓢ ꓬꓲ ꓠꓲꓹ ꓡꓶꓽ ꓠꓬ ꓛꓱꓼ ꓡꓳ ꓫꓵꓽ ꓥ ꓐꓷ꓿ ꓪꓴ-ꓢ ꓠꓲ ꓣꓳ ꓔꓯ ꓓꓵꓽ ꓙꓽˍ ꓟ ꓡꓲꓽ ꓐꓰ ꓟꓽ ꓥ ꓪ ꓫꓵꓽ ꓔꓲ ꓑꓶꓸ ꓑꓶꓸ ꓟꓳꓸ ꓖꓴ ꓡꓳ ꓫꓵꓽ ꓥ ꓐꓷ꓿ ꓣꓳ ꓪꓽ ꓘꓴˍ ꓟ ꓟꓽ ꓛꓱꓼ ꓡꓳ ꓫꓵꓽ ꓖꓶ ꓙꓳˍ꓿ ꓖꓳ ꓡꓱ ꓥ ꓟꓲ ꓣꓳ ꓔꓯ ꓪꓴ-ꓢ ꓠꓲ ꓙ ꓟꓳ ꓖꓳ ꓫꓵꓽ ꓥ ꓐꓷ꓿ ꓣꓳ ꓟꓽ ꓥꓳ ꓡꓳꓸ ꓔ ꓟ ꓢꓲ ꓠꓲ ꓙꓲˍ ꓟ ꓒꓬꓱꓼ ꓡ ꓝꓲ ꓫꓵꓽ ꓕꓱ ꓡꓱ ꓔꓳꓹ ꓜꓳꓽˍ꓿ ꓛꓳ ꓒꓯꓹ ꓙꓳ ꓙ ꓐꓴ꓿ ꓖꓳ ꓡꓱ ꓠꓬꓲ ꓪꓽ ꓘꓴˍ ꓟ ꓦ ꓔ ꓑꓳꓸ ꓣꓳ ꓓꓵꓽ ꓙꓽˍ ꓟ ꓦ ꓔ ꓑꓳꓸ ꓓꓰꓽˍ ꓟ ꓥ ꓔ ꓑꓳꓸ ꓟꓽ ꓒꓬꓱꓼ ꓡ ꓟ ꓑꓶꓸ ꓓꓴ ꓪꓴ-ꓢ ꓔꓯ ꓠꓲꓹ ꓢꓲꓼ ꓓꓴ ꓟꓽ ꓥ꓿ ꓪꓴ-ꓢ ꓣꓳ ꓔꓯ ꓡꓳꓸ ꓙ ꓖꓶ ꓔꓬ꓾ ꓪꓴ-ꓢ ꓣꓳ ꓔꓯ ꓔꓱꓹ ꓖꓶ ꓔꓬ ꓪꓴ ꓫꓵꓽ꓿ ꓪꓴ-ꓢ ꓠꓲ ꓠꓴ ꓠꓽ ꓕꓱ ꓡꓱ ꓬꓰ ꓢꓲ ꓠꓴ ꓓꓰꓽˍ ꓟ ꓕꓱ ꓡꓱ ꓥꓳ ꓐꓯ ꓠꓲ ꓪꓴ-ꓢ ꓠꓲꓹ ꓡꓶꓽ ꓙꓳ ꓫꓵꓽ ꓥ ꓪ꓿ ꓮ ꓐ ꓮ ꓟ ꓬꓲꓼ ꓤ ꓠꓬꓲ ꓤ ꓐꓴ ꓖꓳ ꓟ ꓑꓶꓸ ꓓꓴ ꓠꓲ ꓠꓬꓲ ꓠꓬꓲ ꓣꓳ ꓮꓽ ꓠꓱ ꓟ ꓬꓲꓹ ꓡꓲ ꓬꓯꓼ ꓪꓽ ꓘꓴˍ ꓟ ꓗꓪ ꓐꓰ ꓥ ꓟꓲ ꓔꓯ ꓢꓳ ꓣꓳ ꓮꓽ ꓘꓶꓸ ꓙꓳˍ ꓡꓳ꓿ ꓪꓽ ꓘꓴˍ ꓟ ꓐꓯˍ ꓟ ꓗꓪ ꓠꓬ ꓮꓽ ꓔꓳ ꓔꓳ ꓪꓴ-ꓢ ꓔꓯ ꓟꓽ ꓟꓳꓻ ꓣꓳ ꓠꓽ ꓠꓲ ꓙꓵꓻ ꓠꓲꓹ ꓟꓽ ꓙꓳ ꓙꓳ ꓠꓯ ꓘꓴ ꓟꓽ ꓔ ꓣꓳ꓿ ꓙꓵꓻ ꓠꓲꓹ ꓪꓴ-ꓢ ꓔꓯ ꓙꓳ ꓠꓽ ꓔ ꓬꓲ ꓐ ꓡ ꓥꓳ ꓐꓰ ꓙꓵꓻ ꓠꓽ ꓔ꓿ ꓖꓳ ꓟ ꓑꓶꓸ ꓓꓴ ꓠꓲ ꓜꓻ ꓠꓬꓲˍ ꓟ ꓡꓲꓽ ꓐꓰ ꓠꓬ ꓔꓽ ꓗꓷ ꓡꓰ ꓝꓲ ꓣꓳ ꓪꓽ ꓘꓴˍ ꓕꓯ ꓒꓬꓱꓼ ꓡ ꓥ ꓢꓲ ꓟꓽ ꓒꓬꓱꓼ ꓡ ꓥ ꓢꓲ ꓪꓴ-ꓢ ꓠ ꓠꓹ ꓖꓶˍ ꓥ ꓢꓲ ꓟꓽ ꓠ ꓠꓹ ꓖꓶˍ ꓥ ꓢꓲ ꓕꓱ ꓡꓱ ꓠꓬ ꓡꓲ ꓠꓬꓲ ꓟ ꓔꓯ ꓡꓲ ꓠꓬꓲ ꓟ ꓔꓯ ꓜꓶꓽ ꓢꓲ ꓠꓲ ꓗꓳꓸ ꓙꓰ ꓟꓽ ꓠꓹ ꓟ ꓡꓰ ꓐꓰ ꓥꓳ꓿ ꓖꓳ ꓟ ꓑꓶꓸ ꓓꓴ ꓣꓳ ꓪꓽ ꓘꓴˍ ꓟ ꓗꓪ ꓙꓵꓻ ꓠꓲꓹ ꓙꓳ ꓙꓳˍ ꓐꓰ ꓪꓴ-ꓢ ꓔꓯ ꓶꓼ ꓓꓰꓽ ꓪꓽ ꓘꓴ ꓠꓹ ꓟ ꓣꓳ ꓕꓱ ꓡꓱ ꓢꓯꓼ ꓕꓵꓼ ꓙꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥꓳ꓿ ꓮ ꓐ ꓟ ꓬꓲꓼ ꓤ ꓤ ꓐꓴ꓿ ꓖꓳ ꓡꓱ ꓠꓬꓲ ꓟꓸ ꓟꓲ ꓗꓪ ꓐꓰ ꓠꓲꓹ ꓟꓲ ꓣꓳ-ꓟ ꓕꓳ 12 ꓕꓱ 12 ꓝꓲꓸ ꓥꓳ ꓡꓳꓸˍ ꓟ ꓗꓪ ꓗꓹ ꓛꓲ ꓫꓸ ꓙꓵˍ ꓟ ꓗꓪ ꓜꓲꓽ ꓘꓴ ꓪꓽ ꓘꓴˍ ꓟ ꓗꓪ ꓮ ꓕꓯꓽ ꓟꓲ ꓢꓯꓼ ꓕꓵꓼ ꓐꓯˍ ꓟ ꓢ ꓘꓶꓽ ꓣꓳ ꓕꓱ ꓡꓱ ꓢꓯꓼ ꓪꓽ ꓣꓳ ꓗꓷ ꓓꓴ ꓟ ꓥꓪ꓿ ꓖꓳ ꓡꓱ ꓠꓬ ꓡꓽ ꓢꓲ ꓐꓯˍ ꓥꓳ꓿ ꓥꓳ ꓡꓳꓸˍ ꓟ ꓗꓪ ꓗꓹ ꓛꓲ ꓐꓯˍ ꓟ ꓠꓬ ꓢ ꓖꓪ ꓣꓳ ꓕꓲ ꓞꓲꓼ ꓕꓲ ꓑ ꓟꓴꓽ ꓗꓪ ꓦꓲ ꓗꓪ ꓓꓵꓽ ꓙꓰ ꓟꓶ ꓠꓹ ꓟ ꓥ ꓟ ꓑꓶꓸ ꓓꓴ ꓣꓳ ꓠꓬ ꓥꓳ ꓡꓳꓸ ꓔꓬ ꓫꓵꓽ ꓥꓳ꓿ ꓖꓳ ꓗꓪ ꓓꓵꓽ ꓙꓰ ꓠꓹ ꓟ ꓐꓱ ꓗꓹ ꓛꓲ ꓢꓲ ꓡꓲ ꓫꓵ ꓑꓴ ꓙꓰ ꓡꓯ ꓐꓰ ꓪꓴꓸ ꓡꓯꓽ ꓘꓳ ꓠꓲꓹ ꓫꓵˍ ꓡꓳ꓿ ꓠꓬꓲ ꓘꓶꓽ ꓕꓲ ꓘꓶꓽ ꓗꓪ ꓠꓬ ꓫꓸ ꓙꓵˍ ꓟ ꓗꓪ ꓜꓲꓽ ꓘꓴ ꓐꓯˍ꓿ ꓟꓲ ꓠꓯ ꓕꓱ ꓟ ꓗꓪ ꓪꓴ-ꓢ ꓤ ꓠꓱ ꓥ ꓠꓲ ꓫꓸ ꓙꓵ ꓫꓵꓽ ꓟꓽ ꓙꓳ ꓕ ꓐꓯ ꓙꓳˍ ꓥꓳ꓿ ꓖꓳ ꓡꓱ ꓠꓬ ꓫꓸ ꓙꓵ ꓟꓶ ꓙꓱ ꓫꓵꓽ ꓮ ꓡꓲ ꓫꓵꓽ ꓔꓳꓹ ꓜꓳꓽ ꓥ ꓟꓲ ꓣꓳ ꓜꓲꓽ ꓢꓲ ꓠꓲ ꓪꓴ-ꓢ ꓐꓰ ꓕꓲ ꓪꓺꓼ ꓮ ꓕꓯꓽ ꓟꓲ ꓟꓲ ꓠꓯ ꓙ ꓖꓴ ꓫꓱꓽ ꓡꓳꓹ ꓬꓲ ꓗꓪ ꓛꓲ ꓣꓳ ꓙꓰ ꓓꓴ ꓫꓱꓽ ꓗꓳꓸ ꓪ ꓬꓲ ꓡꓰ ꓝꓲ ꓡꓯ꓾ ꓜꓲꓽ ꓧꓪ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓖꓳ ꓡꓱ ꓠꓬ ꓮꓽ ꓢꓳ ꓬꓲ ꓟꓶꓽ ꓢ ꓘꓶꓽ ꓕꓲ ꓘꓶꓽ ꓗꓪ ꓪꓽ ꓘꓴˍ ꓟ ꓗꓪ ꓮ ꓕꓯꓽ ꓟꓲ ꓢꓯꓼ ꓕꓵꓼ ꓙꓰ ꓡꓯ ꓐꓰ ꓟꓸ ꓟꓲ ꓗꓪ ꓐꓰ ꓢꓯꓼ ꓖꓶ ꓡꓯꓽ ꓘꓳˍ ꓟ ꓟꓸ ꓟꓲ ꓕꓱ ꓗꓪ ꓠꓹ ꓥꓳ꓿ ꓣꓳ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓐꓰ ꓡꓳꓸ ꓙ ꓑꓳ ꓙ ꓟ ꓧꓳꓽ ꓙ ꓟ ꓠꓯꓸꓼ ꓗꓪ ꓣꓳ ꓟꓴꓽ ꓗꓪ ꓛꓲ ꓢꓲ ꓡꓯ ꓐꓰ ꓕꓲ ꓪꓴꓸ ꓡꓯꓽ ꓘꓳ ꓠꓲꓹ ꓫꓵˍ ꓥꓳ꓿ ꓟꓸ ꓟꓲ ꓕꓱ ꓗꓪ ꓠꓹ ꓥꓳ꓿ ꓧꓪ ꓧꓪ ꓪꓽ ꓘꓴˍ ꓥꓳ꓿ ꓟꓴꓽ ꓗꓪ ꓟꓲ ꓠꓯ ꓢꓲ ꓒꓽ ꓥꓪ ꓠꓴꓽ ꓮꓽ ꓐꓽ ꓐꓹ ꓐ ꓪꓴ-ꓢꓺꓳ꓾ ꓠꓴ ꓬꓲꓼ ꓛꓲ ꓔꓯ ꓫꓸ ꓟꓳ꓿ ꓠꓬꓲ ꓟꓲ ꓕꓱ ꓕꓲ ꓙꓲ ꓗꓪ ꓐꓹ ꓐ ꓪꓴ-ꓢ ꓠꓴ ꓔꓯ ꓪꓴꓸ ꓓꓴ ꓕꓱꓼ ꓡ ꓟ ꓠꓴ ꓤ ꓠꓴ ꓠꓱ ꓐꓴ ꓣꓳ-ꓟ ꓕꓳ 12 ꓕꓱ 12 ꓝꓲꓸ ꓗꓪ ꓐꓰ ꓥꓪ ꓠꓴꓽ ꓕꓱ ꓡꓱ ꓢꓯꓼ ꓪꓽ ꓣꓴ ꓗꓷ ꓪ꓿ ꓖꓳ ꓡꓱ ꓠꓬꓲ ꓥꓪ ꓠꓴꓽ ꓢꓯꓼ ꓪꓽ ꓠ ꓠꓹ ꓟꓶ ꓢꓴ ꓮꓽ ꓙꓵ ꓥꓪ ꓠꓴꓽ ꓕꓯꓽ ꓢꓲ ꓗꓪ ꓟꓲꓽ ꓕꓯꓽ ꓢꓲ ꓠꓴ ꓐꓯ ꓘꓶꓽ ꓗꓪ ꓐꓰ ꓕꓶꓻ ꓡꓰ ꓝꓲ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓔꓬ ꓡꓳ꓿ ꓕꓱ ꓡꓱ ꓒꓬꓱꓼ ꓡ ꓝꓲ ꓫꓸ ꓟꓳ꓿